ꓮꓽ ꓙꓵ ꓢꓴ ꓧꓪ ꓧꓪ ꓠꓬꓲꓸ ꓠꓬꓲ ꓠꓬ ꓢꓲꓽ ꓫꓬ ꓟ ꓗꓳ-ꓠꓲ-ꓡꓲ-ꓳ ꓢꓯꓼ ꓐꓰ ꓢꓲꓽ ꓫꓬ ꓟ ꓢꓯꓲ-ꓒꓵ-ꓬ ꓑꓮꓲ ꓦꓬꓼ ꓠꓬꓲ ꓥ ꓡꓳ꓿ ꓢꓲꓽ ꓫꓬ ꓟ ꓗꓳ-ꓠꓲ-ꓡꓲ-ꓳ ꓠꓬ ꓔꓲ ꓒ ꓪꓸ ꓔꓲ ꓑꓳꓸ ꓥ ꓢꓲ ꓠꓬꓲ AD 251 ꓘꓳꓼ ꓕꓯ ꓔꓲ ꓒ ꓪꓸ ꓔꓲ ꓑꓳꓸ ꓒꓬꓱꓼ ꓡ ꓟ ꓥ ꓡꓳ꓿ ꓔꓲ ꓒ ꓪꓸ ꓔꓲ ꓑꓳꓸ ꓐꓯˍ ꓟ ꓠꓬ ꓮꓸ ꓫꓵ ꓔꓯ ꓐꓯˍ ꓥ ꓐꓯˍ ꓠꓬ ꓢꓲ ꓓꓴ ꓒꓲ-ꓕꓱ ꓬꓲ ꓛꓲ ꓙꓵꓽ ꓪ ꓟꓶ ꓢꓴ ꓔꓯ ꓐꓯˍ ꓟ ꓥ ꓡꓳ꓿ ꓬꓲ ꓔꓲ ꓒ ꓪꓸ ꓔꓲ ꓑꓳꓸ ꓒꓬꓱꓼ ꓡ ꓕꓯ ꓣꓳ-ꓟ ꓗꓴꓷꓼ ꓗꓪ ꓠꓬ ꓣꓳ-ꓟ ꓮꓯ-ꓑ-ꓣ ꓓꓯ-ꓢꓲ-ꓬꓴ ꓐꓯ ꓢꓴ ꓟ ꓙꓲꓽ ꓔꓬ ꓟ ꓥ ꓡꓳ꓿ ꓣꓳ-ꓟ ꓪꓸ ꓔꓲ ꓓꓯ-ꓢꓲ-ꓬꓴ ꓞꓲꓼ ꓗꓪ ꓠꓬ ꓙꓲ-ꓢꓴ ꓢꓲ ꓤ ꓐꓴ ꓔꓯ ꓫꓸ ꓙꓵˍ ꓟ ꓢꓰꓼˍ ꓟ ꓮꓽ ꓟꓬꓹ ꓬꓰ ꓗꓷꓳ꓿ ꓖꓳ ꓡꓱ ꓢꓲ ꓠꓬꓲ ꓣꓳ-ꓟ ꓪꓸ ꓔꓲ ꓐꓴ ꓣꓳ-ꓟ ꓢꓲꓽ ꓒ ꓐꓴ ꓠꓬ ꓘꓴ ꓜꓲ ꓞꓳ ꓔꓯ ꓥ ꓟꓲ ꓔꓲ ꓒ ꓪꓸ ꓔꓲ ꓑꓳꓸ ꓔꓯ ꓥ ꓟꓲ ꓮ ꓕꓯ ꓥ ꓟꓲ ꓚꓳꓽ ꓔ ꓟ ꓠꓲꓹ ꓟ ꓫꓸ ꓡꓰ ꓠ ꓕꓱ ꓡꓱ ꓫꓵꓽ ꓬꓰˍ ꓟ ꓮꓽ ꓘꓶꓸ ꓙꓳ ꓐꓷ꓿ ꓖꓳ ꓕꓲ ꓙꓲ ꓗꓪ ꓟꓽ ꓓ ꓫꓵꓽ ꓪꓴ ꓓꓽ ꓕꓲ ꓟ ꓠꓬ ꓮꓸ ꓫꓵ ꓥ ꓐꓯˍ ꓠꓬ ꓔꓲ ꓒ ꓪꓸ ꓔꓲ ꓑꓳꓸ ꓠꓳ-ꓪ-ꓢꓲ-ꓬ ꓐꓯˍ ꓟ ꓕꓲ ꓣꓳ ꓓꓳ ꓡ ꓐꓷ꓿ ꓔꓲ ꓒ ꓪꓸ ꓔꓲ ꓑꓳꓸ ꓠꓳ-ꓪ-ꓢꓲ-ꓬ ꓠꓬ ꓔꓲ ꓒ ꓪꓸ ꓔꓲ ꓑꓳꓸ ꓗꓳ-ꓠꓲ-ꓡꓲ-ꓳ ꓔꓯ ꓔꓳꓹ ꓔ ꓟ ꓙꓳˍ ꓡꓳ꓿ ꓖꓳ ꓡꓱ ꓢꓲ ꓠꓬꓲ ꓔꓲ ꓒ ꓓꓽ ꓐꓴ ꓮꓽ ꓙꓵ ꓗꓪ ꓙꓰ ꓜꓲꓼ ꓓꓴ ꓕꓲ ꓟ ꓬꓰ ꓢꓲ ꓠꓲ ꓔꓲ ꓒ ꓪꓸ ꓔꓲ ꓑꓳꓸ ꓠꓳ-ꓪ-ꓢꓲ-ꓬ ꓠꓬ ꓔꓲ ꓒ ꓪꓸ ꓔꓲ ꓑꓳꓸ ꓟꓽ ꓚꓬ ꓟꓽ ꓜꓳꓽ ꓟꓽ ꓔꓱꓹ ꓟ ꓔꓲ ꓒ ꓪꓸ ꓔꓲ ꓑꓳꓸ ꓥ ꓡꓳ꓿ ꓙꓵꓽ ꓪ ꓟꓶ ꓢꓴ ꓟꓽ ꓥ꓿ ꓔꓲ ꓒ ꓪꓸ ꓔꓲ ꓑꓳꓸ ꓗꓳ-ꓠꓲ-ꓡꓲ-ꓳ ꓢꓲ ꓠꓲ ꓚꓵ ꓚꓵ ꓢꓲ ꓓꓴ ꓒꓲ-ꓕꓱ ꓬꓲ ꓛꓲ ꓙꓵꓽ ꓪ ꓟꓶ ꓢꓴ ꓥ ꓡꓳ ꓐꓰ ꓕꓱ ꓡꓱ ꓐꓯˍ ꓡꓳ꓿ ꓘꓳ ꓢꓳ ꓠꓯꓸꓼ ꓗꓪ ꓢꓲ ꓓꓴ ꓒꓲ-ꓕꓱ ꓬꓲ ꓛꓲ ꓙꓵꓽ ꓪ ꓟꓶˍ ꓟ ꓠꓬ ꓮꓽ ꓘꓶꓸ ꓬꓰ ꓠꓬꓲˍ ꓟ ꓥ ꓡꓳ꓿ ꓮ ꓡꓲꓳ ꓐꓯ ꓠꓬ ꓢꓲꓽ ꓫꓬ ꓕꓳ ꓗꓪ ꓐꓯ ꓔ ꓟ ꓠꓬ ꓘꓳ ꓢꓳ ꓠꓬ ꓢꓲ ꓓꓴ ꓒꓲ-ꓕꓱ ꓓꓯꓽ ꓢꓲ ꓗꓪ ꓔꓶ ꓓꓴ ꓥꓳ꓿ ꓒꓲ-ꓕꓱ ꓐꓯˍ ꓟ ꓠꓬ ꓬꓸ ꓡꓳ ꓓꓰ ꓐꓯˍ ꓟ ꓬꓲ ꓟꓸ ꓟꓲꓽ ꓥ ꓡꓳ꓿ ꓡꓳ ꓓꓰ ꓓꓯꓽ ꓢꓲ ꓗꓪ ꓢꓲ ꓒꓽ ꓬꓰ-ꓢꓴ ꓠꓬ ꓬꓲ ꓘꓳ ꓢꓳ ꓔꓯ ꓔꓶ ꓓꓴ ꓥꓳ꓿ ꓖꓳ ꓟ ꓘꓳ ꓢꓳ ꓔꓯ ꓠꓬ ꓠꓲꓽ ꓪꓸ ꓔꓲ ꓢ-ꓓꓯ ꓡꓯꓸ ꓠꓲꓹ ꓧꓪꓸ ꓟꓽ ꓓ ꓕꓱ ꓡꓱ ꓐꓯˍ ꓐꓷ꓿ ꓖꓳ ꓟ ꓡꓰ ꓟꓽ ꓞꓲ ꓬꓲ ꓔꓯ ꓟꓴꓽ ꓗꓪ ꓗꓪ ꓟ ꓢꓳ ꓕꓴꓽ ꓒꓰꓹ ꓣꓳ ꓣꓳ ꓖꓶ ꓔ ꓥꓳ꓿ ꓒꓴ ꓠꓹ ꓟ ꓑꓲꓸ ꓠꓹ ꓟ ꓙꓵꓽ ꓪ ꓙꓳˍ ꓡꓳ꓿ ꓬꓲ ꓡꓰ ꓟꓲ ꓠꓯ ꓗꓪ ꓞꓳꓽ ꓔ ꓟ ꓮꓽ ꓙꓵ ꓠꓬ ꓟꓴꓽ ꓗꓪ ꓗꓪ ꓥ ꓟꓲ ꓞꓳꓽ ꓔ ꓥꓳ꓿ ꓟꓲ ꓠꓯ ꓗꓪ ꓬꓲ ꓡꓰ ꓬꓸ ꓖꓶˍ ꓟ ꓮꓽ ꓙꓵ ꓠꓬ ꓟꓴꓽ ꓗꓪ ꓗꓪ ꓥ ꓟꓲ ꓬꓸ ꓖꓶˍ ꓥꓳ ꓐꓯˍ ꓟ ꓪꓴꓸ ꓠꓬꓲ ꓠꓲ ꓢꓲ ꓓꓴ ꓒꓲ-ꓕꓱ ꓬꓲ ꓛꓲ ꓙꓵꓽ ꓪ ꓠꓬ ꓮꓽ ꓘꓶꓸ ꓬꓸ ꓠꓬꓲˍ ꓟ ꓥ ꓐꓷ꓿ ꓖꓳ ꓟ ꓠꓬ ꓢꓲ ꓓꓴ ꓒꓲ-ꓕꓱ ꓬꓲ ꓛꓲ ꓕꓲ ꓣꓳ ꓪ ꓓꓰꓽ ꓢꓷ ꓘꓳ ꓣꓳ ꓪ ꓓꓻˍ ꓟ ꓥ ꓡꓳ ꓐꓰ ꓘꓳ ꓢꓳ ꓠꓯꓸꓼ ꓗꓪ ꓕꓱ ꓡꓱ ꓙꓰ ꓔꓬ ꓟ ꓥ ꓡꓳ꓿ ꓖꓳ ꓡꓱ ꓢꓲ ꓠꓬꓲ ꓬꓲ ꓟꓶꓽ ꓗꓪ ꓠꓬ ꓠꓳ-ꓪ-ꓢꓲ-ꓬ ꓗꓲꓸ ꓢꓲ ꓗꓪ ꓛꓳ ꓢꓴ ꓕꓲ ꓣꓳˍ ꓟꓲ ꓟꓽ ꓙꓳ ꓕꓱ ꓡꓱ ꓗꓷ ꓡꓰꓳ꓿ ꓔꓲ ꓒ ꓪꓸ ꓔꓲ ꓑꓳꓸ ꓗꓳ-ꓠꓲ-ꓡꓲ ꓞꓲꓼ ꓗꓪ ꓠꓬ ꓮ ꓡꓲꓳ ꓫꓵꓽ ꓙꓳ ꓐꓷ ꓥ ꓐꓯ ꓠꓬ ꓗꓸ ꓕꓯ ꓣꓳ-ꓟ ꓪꓸ ꓔꓲ ꓓꓰ-ꓢꓲ-ꓬꓴ ꓡꓰ ꓫꓸ ꓙꓵ ꓟ ꓑꓶꓸ ꓓꓴ ꓠꓲ ꓙꓳ ꓢꓲ ꓠꓲ ꓘꓳ ꓶ ꓢꓳ ꓗꓪ ꓐꓰ ꓠꓽ ꓡꓰꓳ ꓪꓴ-ꓢ ꓔꓯ ꓗꓶꓸ ꓫꓵꓽ ꓙꓵꓻ ꓠꓲꓹ ꓔꓯ ꓛꓬꓻ ꓒꓲꓽ ꓔ ꓟ ꓕꓱ ꓡꓱ ꓫꓵꓽ ꓮꓽ ꓘꓶꓸ ꓙꓳ ꓐꓷ꓿ ꓖꓳ ꓡꓱ ꓢꓲ ꓠꓬꓲ ꓣꓳ-ꓟ ꓮꓯ-ꓑ-ꓣ ꓪꓸ ꓔꓲ ꓓꓰ-ꓢꓲ-ꓬꓴ ꓫꓵꓻ ꓠꓬ ꓕꓲ ꓐꓱ ꓠꓬ ꓘꓳ ꓶ ꓢꓳ ꓠꓯꓸꓼ ꓗꓪ ꓡꓽ ꓡ ꓠꓲꓹ ꓫꓵˍ ꓡꓳ꓿ ꓖꓳ ꓕꓯ ꓘꓳ ꓶ ꓢꓳ ꓠꓯꓸꓼ ꓗꓪ ꓮ ꓡꓲ ꓙꓳˍ ꓥ ꓐꓯ ꓠꓬ ꓕꓲ ꓐꓱ ꓠꓬ ꓖꓳ ꓡꓱ ꓘꓳ ꓶ ꓢꓳ ꓔꓯ ꓡꓳ ꓦꓲ ꓔ ꓢꓴ ꓪꓴ-ꓢ ꓔꓯ ꓗꓶꓸ ꓢꓴ ꓕꓱ ꓡꓱ ꓫꓵꓽ ꓔꓯ ꓠꓬ ꓘꓳ ꓣꓴ ꓟꓽ ꓓ ꓐꓯ ꓢꓴ ꓥ ꓟꓲ ꓙꓳ꓿ ꓕꓲ ꓐꓱ ꓠꓬ ꓘꓳ ꓣꓴ ꓖꓶ ꓠꓬꓲ ꓔ ꓥ ꓐꓯ ꓢꓴ ꓥ ꓟꓲ ꓙꓳ꓿ ꓕꓱ ꓡꓱ ꓫꓸ ꓪ ꓟꓬꓽ ꓔꓬ ꓕꓯ ꓔꓲ ꓒ ꓪꓸ ꓔꓲ ꓑꓳꓸ ꓗꓳ-ꓠꓲ-ꓡꓲ ꓡꓰ ꓮ ꓡꓲ ꓐꓯ ꓥ ꓐꓯ ꓠꓬ ꓡꓽ ꓡ ꓢꓴ ꓔꓯ ꓠꓬ ꓣꓳ ꓘꓳ ꓣꓴ ꓖꓶ ꓠꓬꓲ ꓔ ꓥ꓿ ꓖꓳ ꓡꓱ ꓥ ꓟꓲ ꓬꓲ ꓪꓽ ꓔꓯ ꓖꓶ ꓠꓬꓲ ꓔ ꓟ ꓖꓶ ꓙꓲꓽ ꓪꓽ ꓙꓳˍ ꓟ ꓖꓶ ꓒꓵꓽˍ ꓟ ꓝꓴꓲ ꓠꓬ ꓖꓶ ꓠꓬꓲ ꓔ ꓥ ꓐꓰ ꓕꓱ ꓡꓱ ꓐꓯˍ ꓟ ꓙꓳ ꓐꓷ꓿ AD 253 ꓘꓳꓼ ꓗꓪ ꓠꓬ ꓔꓲ ꓒ ꓪꓸ ꓔꓲ ꓑꓳꓸ ꓗꓳ-ꓠꓲ-ꓡꓲ ꓠꓬ ꓣꓳ-ꓟ ꓗꓴꓷꓼ ꓬꓲ ꓐꓽ ꓗꓪ ꓔꓬ ꓠꓹ ꓟ ꓐꓰ ꓣꓳ-ꓟ ꓪꓸ ꓔꓲ ꓗꓹ-ꓡꓴ ꓡꓰ ꓗ ꓓꓳ ꓗꓷ ꓐꓷ꓿ ꓖꓳ ꓡꓱ ꓢꓲ ꓠꓬꓲ ꓖꓳ ꓕꓲ ꓗꓳꓸ ꓗꓪ ꓫꓸ ꓫꓸ ꓟꓶ ꓟꓶˍ ꓡꓰ ꓔꓬ ꓢꓲ ꓠꓬꓲ ꓬꓲ ꓟꓶꓽ ꓗꓪ ꓠꓬ ꓫꓵꓻꓳ꓿ ꓠꓬꓲꓸ ꓠꓬꓲ ꓔꓲ ꓒ ꓪꓸ ꓔꓲ ꓑꓳꓸ ꓗꓳ-ꓠꓲ-ꓡꓲ ꓔꓯ ꓠꓬ ꓙꓲ ꓠꓲꓹ ꓐꓲ ꓶ ꓘꓳ ꓶ ꓞꓳ ꓐꓲ ꓶ ꓫꓵꓻ ꓙ ꓢꓴ ꓐꓰ ꓕꓱ ꓡꓱ ꓟꓬꓱ ꓓꓳꓽ ꓖꓶ ꓔꓬ ꓟ ꓥ ꓡꓳ꓿ ꓢꓲꓽ ꓫꓬ ꓟ ꓢ-ꓒꓵ-ꓬ ꓠꓬ ꓮ-ꓩꓲ-ꓣꓲ-ꓗ ꓟꓵꓽ ꓗꓪ ꓚꓳꓸ ꓠꓲ ꓔꓲ ꓒ ꓓꓽ ꓟ ꓕꓲ ꓣꓳ ꓥ ꓡꓳ꓿ ꓬꓲ ꓠꓬ ꓗꓸ-ꓓꓲ ꓡꓳ ꓒꓱ ꓗꓪ ꓚꓳꓸ ꓥ ꓢꓲ ꓠꓬꓲ ꓮ-ꓩꓲ-ꓣꓲ-ꓗ ꓗꓪ ꓚꓳꓸ ꓠꓲ ꓢꓲꓽ ꓫꓬ ꓢꓴ ꓐꓴ ꓠꓯꓸꓼ ꓗꓪ ꓠꓬꓲꓽ ꓣꓳ ꓕꓲ ꓣꓳ ꓟ ꓥ ꓡꓳ꓿ ꓬꓲ ꓠꓬ ꓔꓲ ꓒ ꓪꓸ ꓔꓲ ꓑꓳꓸ ꓔꓯ ꓮꓽ ꓘꓶꓸ ꓪꓽ ꓡꓴꓽ ꓧꓳ ꓫꓱꓹ ꓡꓴꓽ ꓧꓳ ꓢꓴ ꓕꓲ ꓣꓳ ꓥ ꓐꓷ꓿ ꓟꓬꓽ ꓠꓬꓲ ꓐꓶꓸ ꓠꓬꓲ ꓔꓲ ꓒ ꓪꓸ ꓔꓲ ꓑꓳꓸ ꓗꓳ-ꓠꓲ-ꓡꓲ ꓔꓯ ꓔꓳ ꓢꓴ ꓥ ꓟ ꓠꓳ-ꓪ-ꓢꓲ-ꓬ ꓔꓯ ꓟꓽ ꓣꓳꓽ ꓟꓽ ꓔꓱꓹ ꓟ ꓔꓲ ꓒ ꓪꓸ ꓔꓲ ꓑꓳꓸ ꓥ ꓡꓳ ꓐꓰ ꓐꓯ ꓙ ꓢꓴ ꓔꓳꓹ ꓙ ꓢꓴ ꓠꓬ ꓬꓲ ꓥ ꓐꓷ꓿ ꓖꓳ ꓡꓱ ꓢꓲ ꓠꓬꓲ ꓢꓲꓽ ꓫꓬ ꓟ ꓢꓯꓼ-ꓒꓵ-ꓬ ꓠꓬ AD 190 ꓘꓳꓼ ꓕꓯ ꓐꓶꓽ ꓞꓳ ꓟꓽ ꓦ ꓡꓱ ꓢꓴ ꓠꓲꓽ ꓖꓴ ꓔꓬ ꓢꓴ ꓠꓬꓹ ꓙꓲ ꓢꓴ ꓕꓲ ꓦꓲ ꓠꓯꓸꓼ ꓗꓪ ꓐꓰ ꓛꓱꓽ ꓟꓳꓻ ꓫꓬꓼ ꓐꓷ꓿ ꓬꓲ ꓠꓬ ꓟꓲ ꓠꓯ ꓢꓲ ꓠꓲꓹ ꓢꓳ ꓢꓲ ꓠꓲ ꓬꓲ ꓞꓲꓼ 56 ꓘꓳꓼ ꓡꓳꓹ ꓕꓯ ꓢꓲ ꓠꓲ ꓬꓲ ꓠꓬ ꓘꓳ ꓶ ꓞꓳ ꓠꓯꓸꓼ ꓗꓪ ꓓꓵꓽ ꓡꓳ ꓫꓬꓼ ꓐꓷ꓿ ꓖꓳ ꓡꓱ ꓢꓲ ꓠꓬꓲ ꓬꓲ ꓘꓳ ꓶ ꓞꓳ ꓠꓯꓸꓼ ꓗꓪ ꓓꓵꓽ ꓡ ꓢꓲ ꓠꓲ ꓕꓲ ꓘꓳꓼ ꓡꓳꓹ ꓕꓯ ꓠꓬ ꓬꓲ ꓔꓯ ꓔꓲ ꓒ ꓟꓬꓱ ꓐꓱ ꓘꓶꓽ ꓖꓶ ꓫꓬꓼ ꓐꓷ꓿ ꓖꓳ ꓡꓱ ꓢꓲ ꓠꓬꓲ ꓗꓷ ꓠꓬ ꓠꓬꓲꓽ ꓘꓳꓼ ꓡꓳꓹ ꓕꓯ ꓠꓬ ꓬꓲ ꓔꓯ ꓔꓲ ꓒ ꓓꓽ ꓟ ꓙꓵꓽ ꓪ ꓖꓶ ꓫꓬꓼ ꓐꓷ꓿ ꓢꓲꓽ ꓫꓬ ꓟ ꓢꓯꓼ-ꓒꓵ-ꓬ ꓠꓬ Unity of the Catholic Church ꓐꓯˍ ꓟ ꓗ-ꓕꓳ-ꓡꓲ ꓘꓴ ꓪꓴꓽ ꓢꓴ ꓠꓯꓸꓼ ꓗꓪ ꓟ ꓪꓽ ꓡꓲꓽ ꓧꓳ ꓫꓱꓹ ꓡꓲꓽ ꓧꓳ ꓠꓹ ꓟ ꓔꓯ ꓐꓳ ꓔ ꓟ ꓙꓳ ꓐꓷ꓿ ꓗ-ꓕꓳ-ꓡꓲ ꓐꓯˍ ꓟ ꓬꓲ ꓟꓸ ꓟꓲꓽ ꓠꓬ ꓟꓴꓽ ꓗꓳꓸ ꓓꓵ ꓓꓵ ꓡꓰ ꓢꓯꓼ ꓟꓵˍ ꓟ ꓟꓴꓽ ꓗꓳꓸ ꓓꓵ ꓓꓵ ꓞꓳ ꓤ ꓮꓽ ꓙꓵ ꓑꓯꓹ ꓟꓶˍ ꓟ ꓘꓴ ꓪꓴꓽ ꓢꓴ ꓐꓯˍ ꓟ ꓬꓲ ꓟꓸ ꓟꓲꓽ ꓥ ꓐꓷ꓿ ꓖꓳ ꓡꓱ ꓢꓲ ꓠꓬꓲ ꓬꓲ ꓡꓰ ꓐꓯˍ ꓟ ꓠꓬ ꓔꓲ ꓒ ꓓꓽ ꓐꓴ ꓙꓵꓽ ꓪ ꓠꓯꓸꓼ ꓗꓪ ꓮꓽ ꓙꓵ ꓕꓲ ꓠꓲꓹ ꓕꓲ ꓪꓺꓼ ꓙ ꓫꓱꓽˍ ꓟ ꓠꓬ ꓪꓽ ꓡꓲꓽ ꓧꓳ ꓫꓱꓹ ꓡꓲꓽ ꓧꓳˍ ꓟ ꓟꓽ ꓓ ꓬꓳꓸ ꓚꓲˍ ꓟ ꓬꓲ ꓚꓳꓹ ꓟꓴ ꓬꓲ ꓚꓰ ꓥ ꓡꓳ ꓐꓰ ꓕꓱ ꓡꓰ ꓐꓯˍ ꓐꓷ꓿ ꓖꓳ ꓟ ꓡꓰ ꓟꓽ ꓞꓲ ꓝꓲ ꓓꓴ ꓒꓲ-ꓕꓱ ꓬꓲ ꓛꓲ ꓥ ꓟ ꓔꓲ ꓒ ꓪ ꓔꓲ ꓑꓳꓸ ꓙꓵꓽ ꓪ ꓠꓬ ꓮꓽ ꓘꓶꓸ ꓬꓸ ꓚꓲˍ ꓟ ꓥ ꓡꓳ ꓐꓰ ꓬꓲ ꓡꓰ ꓕꓱ ꓡꓱ ꓐꓯˍ ꓐꓷ꓿ ꓬꓲ ꓡꓰ ꓐꓳ ꓔ ꓟ ꓖꓳ ꓕꓲ ꓑꓶ ꓗꓪ ꓠꓬ ꓮ ꓡꓲ ꓐꓯ ꓔ ꓐꓷ ꓥ ꓐꓯˍ ꓠꓬ ꓟꓹ ꓟ ꓥ ꓟ ꓘꓴ ꓪꓴꓽ ꓢꓴ ꓟꓽ ꓙꓳˍ ꓠꓬ ꓐꓹ ꓐ ꓥ ꓟ ꓪꓴ-ꓢ ꓥ ꓟꓲ ꓟꓽ ꓙꓳ꓿ ꓪꓴ-ꓢ ꓠꓬ ꓕꓲ ꓟ ꓥ ꓡꓳ꓿ ꓢꓲ ꓒꓽ ꓬꓰ-ꓢꓴ ꓥ ꓟꓲ ꓕꓲ ꓟ ꓥ ꓡꓳ꓿ ꓘꓴ ꓪꓴꓽ ꓢꓴ ꓥ ꓟꓲ ꓕꓲ ꓟ ꓥ ꓡꓳ꓿ ꓙꓲ ꓠꓲꓹ ꓥ ꓟꓲ ꓕꓲ ꓟ ꓥ ꓡꓳ꓿ ꓖꓳ ꓟ ꓡꓰ ꓐꓰ ꓕꓲ ꓡꓰ ꓮꓽ ꓙꓵ ꓠꓬ ꓕꓲ ꓠꓲꓹ ꓕꓲ ꓪꓺꓼ ꓢꓲ ꓒꓽ ꓬꓰ-ꓢꓴ ꓧꓪꓽ ꓗꓳ ꓓꓵꓽ ꓠꓯꓸꓼ ꓗꓪ ꓕꓲ ꓟ ꓗꓷ ꓡꓰ ꓠꓬꓲ ꓔ ꓥ ꓐꓰ ꓬꓲ ꓡꓰ ꓐꓯ ꓔ ꓟ ꓙꓳ ꓡꓳ꓿ ꓣꓳ ꓠꓬ ꓢꓲ ꓒꓽ ꓬꓰ-ꓢꓴ ꓡꓯꓼ ꓪ ꓔꓯ ꓘꓳ ꓣꓴ ꓟꓶ ꓢꓴ ꓖꓴꓽ ꓙꓴꓽ ꓠꓲꓹ ꓫꓵ ꓔꓯ ꓘꓳ ꓣꓴ ꓟꓶ ꓢꓴ ꓥ ꓠꓬ ꓣꓳ ꓠꓯꓸꓼ ꓗꓪ ꓙꓲ-ꓢꓴ ꓢꓲ ꓡꓲ ꓟ ꓙꓳ ꓐꓷˍ ꓥꓳ꓿ ꓣꓳ ꓠꓬ ꓪꓴ-ꓢ ꓤ ꓠꓱ ꓐꓴ ꓥ ꓠꓬ ꓗꓸ ꓛꓲ ꓢꓲ ꓡꓲ ꓟ ꓠꓵ ꓠꓲꓹ ꓔꓯ ꓠꓵ ꓢꓴ ꓐꓴ ꓗꓷ ꓡꓰ ꓓꓴ ꓥꓳ ꓐꓰ ꓬꓲ ꓡꓰ ꓐꓯ ꓔ ꓟ ꓙꓳ ꓐꓷ꓿ ꓣꓳ-ꓟ ꓪꓸ ꓔꓲ ꓓꓯ-ꓢꓲ-ꓬꓴ-ꓢꓲ ꓡꓰ ꓙꓲ-ꓢꓴ ꓢꓲ ꓤ ꓐꓴ ꓔꓯ ꓫꓸ ꓙꓵˍ ꓟ ꓙꓲꓻ ꓗꓪ ꓠꓬ ꓬꓲ ꓠꓬ ꓙꓲ-ꓢꓴ ꓢꓲ ꓤ ꓐꓴ ꓔꓯ ꓢꓲ ꓒꓽ ꓬꓰ-ꓢꓴ ꓐꓰ ꓶ ꓫꓵꓻ ꓙˍ ꓟ ꓓꓯꓽ ꓢꓲ ꓚꓬ ꓠꓬꓲ ꓠꓹ ꓟ ꓔꓯ ꓬꓲ ꓠꓬ ꓟꓬꓽ ꓠꓬꓲ ꓢꓯꓼ ꓖꓶ ꓫꓬꓼ ꓐꓷ꓿ ꓮ ꓡꓲꓳ ꓐꓯ ꓠꓬ ꓘꓴ ꓪꓴꓽ ꓞꓳ ꓟꓬꓽ ꓠꓬꓲ ꓐꓶꓹ ꓠꓬꓲ ꓪꓴꓽ ꓡ ꓟꓴ ꓡ ꓠꓹ ꓟ ꓟꓬꓽ ꓡ ꓠꓹ ꓟ ꓠꓬ ꓪꓴ-ꓢ ꓟꓸ ꓟꓲ ꓔꓯ ꓟꓬꓽ ꓠꓬꓲ ꓐꓶꓹ ꓠꓬꓲ ꓚ ꓪ ꓠꓹ ꓟ ꓚꓬ ꓠꓬꓲ ꓕꓯꓽ ꓢꓲ ꓠꓲ ꓟꓬꓽ ꓡ ꓐꓶꓹ ꓡ ꓥ ꓐꓰ ꓬꓲ ꓠꓬ ꓕꓱ ꓡꓱ ꓓꓵꓽ ꓙꓽ ꓢꓴ ꓥ ꓐꓷ꓿ ꓖꓳ ꓡꓱ ꓙꓲ-ꓢꓴ ꓢꓲ ꓤ ꓐꓴ ꓔꓯ ꓬꓲ ꓠꓬ ꓚꓬ ꓦ ꓔ ꓟ ꓪꓴꓸ ꓠꓬꓲ ꓠꓲ ꓬꓲ ꓔꓯ ꓫꓸ ꓙꓵ ꓡ ꓟ ꓬꓲ ꓔꓯ ꓗꓸ ꓧꓪ ꓡ ꓟ ꓮꓽ ꓟꓬꓹ ꓙꓳ ꓐꓷ꓿ AD 258 ꓘꓳꓼ 9 ꓦ ꓟ 14 ꓠꓬꓲ ꓗꓪ ꓠꓬ ꓣꓳ-ꓟ ꓮꓯ-ꓑ-ꓣ ꓪꓸ ꓔꓲ ꓥ ꓟ ꓪ-ꓡꓯ-ꓣꓲ-ꓬ ꓡꓰ ꓬꓲ ꓔꓯ ꓫꓸ ꓙꓵ ꓢꓷꓸ ꓢꓰꓼ ꓖꓳ ꓫꓬꓼ ꓐꓷ꓿ ꓕꓱ ꓟ ꓠꓬ ꓢꓲꓽ ꓫꓬ ꓟ ꓔꓲ ꓒ ꓪꓸ ꓔꓲ ꓑꓳꓸ ꓗꓳ-ꓠꓯ-ꓡꓲ-ꓬꓴ-ꓢꓲ ꓐꓰ ꓢꓲꓽ ꓫꓬ ꓟ ꓔꓲ ꓒ ꓓꓽ ꓟ ꓢꓯꓼ-ꓒ-ꓣꓲ-ꓬ ꓚꓱꓹ ꓥ ꓡꓳ꓿